ꓮ ꓠꓯ ꓔꓬ ꓡꓳ ꓔꓯ ꓬꓲ ꓢꓲ ꓟ ꓠꓲ ꓣꓳ ꓟꓶ ꓕꓲ ꓣꓳ ꓐꓯ ꓠ ꓙꓳ ꓜ ꓜ ꓖꓴ ꓕꓲ ꓟ ꓗꓪ ꓡꓯ ꓪ ꓢꓲ ꓢꓰꓽ ꓟ ꓖꓴ ꓠꓬꓹ ꓙꓳ ꓢꓲ ꓡꓲ ꓠꓴ ꓟ ꓔꓯ ꓪ ꓢꓲ ꓬꓲ ꓢꓲ ꓟ ꓬꓲ ꓠ ꓑꓳ ꓛꓲ ꓪ ꓣꓳ ꓐꓯ ꓠꓴ ꓟ ꓕꓲ ꓟ ꓐꓴ ꓮ ꓠꓯ ꓠꓯ ꓠꓯ꓿ สวัสดีครับ ค่ะ ทำนั่นได้ไปเล่นได้ไหมครับ ได้ค่ะ น้องชื่ออะไรนะ เอลาค่ะ โอ้โห น่ารักจังเลย เอลา จริงนะคะ ขอบคุณค่ะ ชื่ออะไร วันนี้มาคนเดียวใช่ไหม ทำได้เนาะ นั่งคนเดียว มาคนเดียวสิคะ นานตั้งแต่ตอนเช้ามาแล้วครับ นานแล้วมา อยู่นี่ พูดอะไร ไม่รู้เรื่อง วันนี้คิดว่า ผมคิดว่าอะไรนะ ว่าพิเศษ ไม่รู้เปล่า ไม่รู้ คิดว่า พิเศษพิเศษอะไร ไม่รู้ วันนี้ว่าอะไรนะครับ ไม่รู้ค่ะ ว่าที่เท่าไหร่วันนี้เนี่ย อ๋อ วันนี้วันที่ 14 ค่ะ 14 วันที่ 14 ใช่แล้ว ว่าเกิด ว่าเด็ก ว่าแม่ อะไร มีหลายอย่างไงเนาะ อ๋อ วันพ่อเมียกันนี่แหละ โอ้ ทำได้เนาะ ไม่ใช่ ไม่ใช่ ว่า นั่นละอะไรนะ ว่าอะไรไม่รู้ อ๋อ วาเลนไทน์ค่ะ เอ้ย นั่นแหละ วันนี้ผมให้พิเศษ เอาของให้หน่อยได้ไหมครับ ได้ค่ะ ขอบคุณ นี่เอาทุกอย่างค่ะ เอาหมดเลยค่ะ จ้าแหละ วาเลนไทน์ โอ้ย คุยกันเลยอะ กลับบ้านเร็ว อ้าว อ้าว ไปเร็ว ไปเร็ว เร็ว ꓬꓲ ꓠꓴ ꓟꓲꓽ ꓬꓰ ꓗꓪ ꓢꓰꓽ ꓟ ꓕꓲ ꓣꓳ ꓔꓯ ꓖꓴ ꓙꓳ ꓐꓯ ꓠꓲ ꓚ ꓙꓳ ꓡꓰ ꓗꓹ ꓡꓰ꓿ ꓖꓳ ꓟ ꓣꓳ ꓚ ꓥ꓿ ꓮ ꓡꓲ ꓚ ꓪ ꓪ ꓘꓪ ꓜꓲ ꓪ ꓡꓰ꓿ ꓠꓴ ꓠꓲꓹ ꓦꓬꓼ ꓠꓬ ꓐꓯ ꓢꓲ ꓗꓹ ꓔꓯ ꓗꓪ ꓠꓲꓹ ꓟ ꓐ ꓐ ꓡꓯ ꓕꓲ ꓔꓯ ꓖꓴ ꓠꓬꓲ ꓢꓯꓼ ꓗꓷ ꓠꓲꓹ ꓟ ꓐꓯ ꓗꓪ ꓞꓳ ꓟ ꓗꓷ ꓢꓯꓼ ꓗꓹ ꓛꓲ ꓡꓳ ꓐꓯ꓿ ꓠꓸ ꓑꓳ ꓡꓰ ꓗꓷ ꓕꓲ ꓫꓵꓽ ꓙꓱ ꓣꓳ ꓐꓯ ꓚꓳ ꓡꓰ ꓗꓹ ꓡꓰ ꓮ ꓚ ꓔꓯ ꓥ꓿ ꓞꓹ ꓣꓳ ꓟ꓿ ꓬꓲ ꓘꓪ ꓛꓲ ꓠꓽ ꓬꓲ ꓧꓶꓽ ꓜꓲ ꓠꓴ ꓟ ꓮ ꓞꓲ ꓢꓲ ꓠꓴ ꓖꓼ ꓡ ꓢꓴ ꓠꓲ ꓟꓽ ꓙꓳ ꓟ ꓟꓽ ꓙꓳ꓿ ꓪꓴꓸ ꓡꓰ ꓮꓽ ꓔꓳ ꓦ ꓕꓲ ꓗ ꓕꓽ ꓖꓴ ꓐꓯ ꓥꓪ ꓢꓰꓽ ꓬꓲ ꓖꓴ ꓝꓲꓸ ꓖꓶ ꓖꓴ ꓠꓬꓲ ꓐꓯ ꓖꓶ ꓣꓳ ꓟꓽ ꓪꓴꓸ ꓤ ꓢꓲ ꓖꓴ ꓠꓹ ꓠꓴ ꓗꓪ ꓚꓬꓴ ꓞꓳ ꓤ ꓕꓲ ꓟ ꓗꓪ ꓖꓴ ꓗꓷ ꓐ ꓟ ꓬꓰ꓿ ꓫꓬꓹ ꓔꓴ ꓠꓹ ꓗꓹ ꓣꓳ ꓪꓴ-ꓢ ꓥ ꓠꓲ ꓖꓴ ꓡꓰ ꓬꓲ ꓡ ꓘꓹ ꓔꓴ ꓪꓴꓸ ꓟ ꓡꓰ ꓢ ꓬꓲ ꓥꓳ ꓟ ꓙꓲ ꓕꓲ ꓪꓽ ꓗꓴ ꓠꓹ ꓟ ꓗꓪ ꓗꓪ ꓔꓴ ꓔꓲ ꓑ ꓔꓲ ꓔꓲ ꓞꓹ ꓮ ꓔꓴ ꓛꓳ ꓪ ꓡꓰ ꓗꓪ ꓪꓴ ꓫꓬ ꓑ ꓪꓴ ꓞꓳ ꓗꓪ ꓬꓲ ꓛꓳ ꓗꓹ ꓠꓲ ꓮ ꓐꓯ ꓠꓴ ꓮ ꓖꓶ ꓒꓶ ꓠꓬꓲ ꓟ ꓗꓪ ꓮ ꓡꓳ ꓓꓳ ꓠꓯ ꓦ ꓐꓯ ꓡ ꓪ ꓡꓰ ꓗꓹ ꓬꓲ ꓓꓴ ꓡꓰ ꓗꓹ ꓙꓲ ꓫꓬ ꓔꓴ ꓣꓳ ꓗꓹ ꓬꓲ ꓡꓰ ꓮ ꓟ ꓗꓹ ꓢꓲ ꓣꓳ ꓟ ꓖꓴ ꓟ ꓮ ꓟ ꓮ ꓐꓯ ꓪꓰ-ꓓꓲ-ꓳ ꓓꓱ ꓠꓴ ꓠꓲ ꓟ ꓡꓶꓸ ꓓꓴ ꓬꓰ ꓥ ꓠꓲ ꓮ ꓟ ꓦ ꓓ ꓟ ꓪꓴꓸ ꓔꓬ ꓦ ꓟ ꓓ ꓟ ꓟ ꓓ ꓪꓴꓸ ꓔꓯ ꓔꓯ ꓡꓰ ꓕꓲ ꓞꓹ ꓫꓵꓽ ꓖꓪ ꓕꓲ ꓔꓲ ꓗꓪ ꓡꓰ ꓠꓽ ꓮ ꓔ ꓘꓴ ꓐꓴ ꓮ ꓫꓵ ꓮ ꓟꓲ ꓫꓵ ꓟꓲ ꓔ ꓘꓴ ꓮ ꓡꓲ ꓬꓲ ꓠꓬ ꓪ ꓔꓲ ꓟ ꓮ ꓐꓳ ꓬꓲ ꓡ ꓤ ꓟꓲ ꓡꓰ ꓟꓲ ꓫꓵ ꓮ ꓐꓳ ꓤ ꓟꓲ ꓡꓰ ꓟꓲ ꓫꓵ ꓮ ꓠꓴ ꓫꓳ ꓖꓶ ꓔꓲ ꓕꓲ ꓧꓳꓽ ꓙꓲ ꓠꓬꓲ ꓢꓯ ꓘꓴ ꓢꓲ ꓪꓴꓸ ꓑ ꓔ ꓠꓬꓲ